ꓙꓵ ꓢꓴ ꓔꓯ ꓧꓪ ꓧꓪ꓿ ꓠꓬꓲꓸ ꓠꓬꓲ ꓟꓸ ꓓꓳꓽ ꓔꓯ RVA ꓡꓲ-ꓢꓴ ꓢꓯꓼ ꓗꓪ ꓐꓰ ꓐꓯ ꓐꓶ ꓩꓴ ꓡ ꓥꓳ꓿ ꓓꓳꓽ ꓫꓴ ꓕꓲ ꓡꓱ ꓗꓪ ꓡꓳ ꓒꓱ ꓗꓪ ꓧꓶꓸ ꓕꓯ ꓒꓴ ꓗꓷ ꓟ ꓢꓯꓼ ꓙꓳ ꓟꓰ-ꓣꓲ ꓪꓰ-ꓬ-ꓠꓲ ꓗ-ꓔꓳ-ꓡꓲ ꓔꓲ ꓒ ꓒꓬꓱ ꓟꓴ ꓕꓲ ꓢꓷꓸ ꓠꓲꓹ ꓢꓪ ꓟ ꓔꓯ ꓞꓲ ꓠꓬꓲꓸ ꓕꓲ ꓘꓳꓼ ꓕꓯ ꓔꓽ ꓙꓲ ꓡꓳ ꓒꓱ ꓗꓪ ꓟ ꓢꓯꓼ ꓕꓱ-ꓣꓷ-ꓢ ꓔꓲ ꓒ ꓒꓬꓱ ꓢꓳ ꓦꓲ ꓗꓪ ꓕꓲ ꓑꓹ ꓤ ꓐꓱ ꓶ ꓒꓴ ꓗꓷ ꓟ ꓓꓳ꓿ ꓓꓳꓽ ꓫꓴ ꓠꓬꓲ ꓩꓲ ꓞꓲ ꓒꓵꓽ ꓮꓽ ꓟꓬꓹ ꓓꓯ ꓙꓰ ꓟ ꓪꓴꓸ ꓠꓬꓲ ꓦ ꓟꓲ ꓬꓲꓻ ꓙꓽ ꓢꓴ ꓫꓸ ꓓꓴ ꓔꓳꓹ ꓜꓳꓽ ꓢꓲ ꓙꓽ ꓮꓽ ꓟꓬꓹ ꓟꓽ ꓓꓳ ꓗꓷ ꓡ ꓟ ꓔꓯ ꓜꓳꓽ ꓔꓬ ꓟ ꓓꓳ꓿ ꓓꓳꓽ ꓫꓴ ꓢ ꓐꓵ-ꓔꓲ-ꓫꓵ ꓪ ꓔꓲ ꓟ ꓪ ꓔꓲ ꓣꓱꓽ ꓟ ꓬꓲ ꓞꓲꓼ ꓫꓵꓽ ꓞꓲ ꓘꓳꓼ ꓐꓲ ꓟ ꓑꓮꓲ ꓬꓰ ꓟ ꓓꓳ꓿ ꓓꓳꓽ ꓫꓴ ꓕꓲ ꓔꓯ ꓐꓯ ꓟꓴ ꓖꓶ ꓩꓴ ꓡ ꓥꓳ꓿ ꓗꓴꓷꓼ ꓘꓶꓻ ꓡꓶꓽ ꓟ ꓪꓴꓸ ꓠꓬꓲ ꓡꓱ ꓗꓪ ꓡꓳ ꓒꓱ ꓗꓪ ꓒꓴ ꓔ ꓟ ꓢꓯꓼ ꓙꓳ ꓟꓰ-ꓣꓲ ꓪꓰ-ꓬ-ꓠꓲ ꓔꓲ ꓒ ꓒꓬꓱ ꓟꓴ ꓕꓲ ꓢꓷꓸ ꓠꓲꓹ ꓢꓪ ꓟ ꓔꓯ ꓮꓽ ꓟꓶ 2022 ꓘꓳꓼ ꓕꓯ ꓠꓬ ꓔꓽ ꓙꓲ ꓡꓳ ꓒꓱ ꓗꓪ ꓙꓳ ꓟ ꓢꓯꓼ ꓕꓱ-ꓣꓷ-ꓢ ꓔꓲ ꓒ ꓒꓬꓱ ꓢꓳ ꓦꓲ ꓗꓪ ꓕꓲ ꓑꓹ ꓤ ꓐꓱ ꓶ ꓒꓴ ꓗꓷꓳ꓿ ꓮꓽ ꓟꓶ 2022 23 ꓢꓷꓸ ꓠꓲꓹ ꓢꓳ ꓘꓳꓼ ꓗꓪ ꓔꓽ ꓙꓲ ꓢ ꓢ ꓠ ꓗꓪ ꓐꓰ ꓐꓵ-ꓓꓷ ꓠꓬꓲ ꓣꓳ꓾ ꓔꓽ ꓥꓳ ꓢ ꓢ ꓠ ꓗꓪ ꓐꓰ ꓐꓵ-ꓓꓷ ꓠꓬꓲ ꓣꓳ꓾ ꓒꓯꓹ ꓘꓳ ꓢ ꓢ ꓠ ꓗꓪ ꓐꓰ ꓠꓬꓲ ꓣꓳ꓾ ꓡꓱ ꓗꓪ ꓢ ꓢ ꓠ ꓗꓪ ꓐꓰ 10 ꓣꓳ꓾ ꓚꓬꓲ ꓔꓳ ꓢ ꓢ ꓠ ꓗꓪ ꓐꓰ ꓗꓳ ꓣꓳ ꓐꓰ MF ꓜꓴ ꓗꓪ ꓐꓰ ꓐꓵ-ꓓꓷ ꓠꓬꓲ ꓣꓳ꓾ ꓮꓽ ꓙꓵ 27 ꓣꓳ ꓠꓬ ꓔꓲ ꓳ ꓣꓲ ꓢꓷꓸ ꓠꓲꓹ ꓚꓴ ꓔꓯ ꓢꓳ ꓣꓳ ꓔꓬ ꓡꓳ ꓐꓰ ꓢꓲ ꓪꓽ ꓡꓳ꓿ 2022 ꓘꓳꓼ 6 ꓦ ꓠꓬꓲ ꓠꓬꓲ ꓟꓶꓼ ꓘꓶꓼ ꓞꓳ ꓙꓴ ꓐꓶ ꓕꓯ ꓔꓽ ꓙꓲ ꓔꓲ ꓒ ꓓꓽ ꓐ-ꓢꓲ-ꓡꓲ-ꓳ ꓮ ꓔꓯ ꓐꓰ ꓕꓲ ꓪꓺꓼ꓾ ꓔꓽ ꓥꓳ ꓔꓲ ꓒ ꓓꓽ ꓮꓲ-ꓢꓯꓼ ꓓꓽ ꓠꓴ ꓐꓰ ꓠꓱꓸ ꓐꓯꓼ ꓔꓲ ꓒ ꓢ ꓣꓳ ꓐꓴ ꓡꓰ ꓢꓳ ꓦꓲ ꓗꓪ ꓛꓲ ꓡ ꓢꓲ ꓢꓷꓸ ꓠꓲꓹ ꓢꓳ ꓔꓬ ꓟ ꓐꓵ-ꓓꓷ ꓐꓴ ꓔꓯ ꓢꓯꓼ ꓖꓶ ꓪꓽ ꓖꓶ ꓗꓷꓳ꓿ 2022 23 ꓢꓷꓸ ꓠꓲꓹ ꓢꓳ ꓘꓳꓼ ꓐꓱ ꓶ ꓢꓳ ꓦꓲ ꓙꓵꓽ ꓢꓴ ꓔꓲ ꓒ ꓠꓬ ꓡꓱ ꓗꓪ ꓢ ꓢ ꓠ ꓗꓪ ꓟ ꓔꓲ ꓒ ꓮꓳ-ꓖꓷ-ꓢ-ꓔꓲ ꓗꓳ MA ꓥ ꓢꓲ ꓢꓷꓸ ꓠꓲꓹ ꓕꓳ ꓶ ꓟꓸ ꓖꓶ ꓢꓴ ꓔꓲ ꓒ 22 ꓣꓳ ꓞꓲ ꓙꓳ ꓡꓳ ꓐꓰ ꓢꓲ ꓪꓽ ꓡꓳ꓿ ꓓꓳꓽ ꓫꓵ ꓠꓬꓲ ꓔꓯ ꓐꓯ ꓟꓴ ꓖꓶ ꓩꓴ ꓡ ꓥꓳ꓿ ꓮ ꓟꓶ ꓕꓲ ꓘꓳꓼ ꓗꓪ ꓩꓲ ꓞꓲ ꓒꓵꓽ ꓮꓽ ꓟꓬꓹ ꓓꓯ ꓙꓰ ꓟ ꓪꓴꓸ ꓠꓬꓲ ꓗꓷ ꓛꓲ ꓗꓴꓷꓼ ꓫꓴ ꓟꓳꓻ ꓠꓬꓲꓸ ꓗꓪ ꓟ ꓟꓶꓽ ꓦ ꓦ ꓝꓲ ꓕꓯ ꓐꓱ ꓶ ꓙꓽ ꓔꓶ ꓟ ꓦ ꓟꓲ ꓬꓰ ꓢꓴ ꓐꓴ ꓫꓸ ꓓꓴ ꓔꓳꓹ ꓜꓳꓽ ꓔꓬ ꓡꓳ ꓐꓰ ꓢꓲ ꓪꓽ ꓡꓳ꓿ ꓮꓽ ꓠꓬꓲꓸ ꓕꓲ ꓘꓳꓼ ꓕꓯ ꓩꓲ ꓞꓲ ꓕꓲ ꓕꓱ ꓠꓬ ꓩꓲ ꓞꓲ ꓕꓲ ꓑꓳ ꓠꓬ ꓡꓲ ꓟꓶ ꓐꓰ ꓥꓪ ꓟꓶ ꓞꓲ ꓡꓰ ꓙꓳ ꓥ ꓟꓲ ꓮ ꓟꓶ ꓕꓲ ꓘꓳꓼ ꓗꓪ ꓠꓬ ꓕꓲ ꓕꓱ ꓕꓲ ꓑꓳ ꓟ ꓔꓯ ꓕꓲ ꓫꓬꓹ ꓗꓪ ꓞꓲ ꓬꓲ ꓒꓵꓽ ꓔꓯ ꓙꓰ ꓟ ꓪꓴꓸ ꓠꓬꓲ ꓡꓳꓼ ꓠ ꓞꓲ ꓧꓳꓽ ꓟꓽ ꓐ ꓡ ꓢꓲ ꓙꓽ ꓮꓽ ꓟꓬꓹ ꓟꓽ ꓓꓳ ꓗꓷ ꓡꓰ ꓟ ꓔꓯ ꓚꓳ ꓔꓬ ꓡꓳ ꓐꓰ ꓟꓳꓻ ꓠꓬꓲꓸ ꓡꓳ ꓒꓱ ꓠꓬꓴ ꓔꓲ ꓗꓷ ꓡꓰ ꓘꓹ ꓗꓪ ꓦ ꓟꓲ ꓬꓰ ꓢꓴ ꓕꓲ ꓣꓳ ꓡꓰ ꓐꓯ ꓔ ꓡꓳ꓿ ꓒꓲ-ꓞꓲ ꓒꓵꓽ ꓓꓯ ꓡ ꓠꓬꓲ ꓧꓶꓸ ꓕꓯ ꓟ ꓡꓰ ꓪꓴꓽ ꓣꓱꓽ ꓟꓴ ꓟꓽ ꓘꓴ꓿ ꓖꓳ ꓡꓱ ꓠꓬꓲ ꓚ ꓮꓽ ꓟꓬꓹ ꓟꓽ ꓓꓳ ꓗꓷ ꓡꓰ ꓢꓲ ꓮꓽ ꓘꓶꓸ ꓫ ꓡ ꓥꓳ꓿ ꓦ ꓟꓲ ꓬꓰˍ ꓟ ꓠꓬ ꓮ ꓟꓶ ꓕꓯ ꓠꓽ ꓒꓴꓽ ꓮꓽ ꓟꓬꓹ ꓣꓱꓽ ꓟꓽ ꓐ ꓡ ꓠꓽ ꓮꓽ ꓟꓬꓹ ꓐꓵ ꓡꓰˍ ꓡꓳ꓿ ꓣꓱꓽ ꓔ ꓟ ꓐꓰ ꓟꓶ ꓡ ꓟ ꓟꓽ ꓙꓳ ꓟ ꓪꓴꓸ ꓠꓬꓲ ꓡꓳꓹ ꓬꓰˍ ꓕꓯ ꓡ ꓞꓳꓹ ꓡꓰ ꓪꓴꓽ ꓧꓶˍ ꓟ ꓥꓳ ꓐꓰ ꓦ ꓟꓲ ꓬꓰ-ꓢꓴ ꓕꓲ ꓣꓳ ꓡꓰ ꓐꓯ ꓔ ꓟ ꓔꓯ The 17 Media ꓓꓳ ꓗꓪ ꓟꓸ ꓗꓷ ꓔ ꓡꓳ꓿ ꓓꓳ ꓫꓵꓽ ꓢ ꓔꓯ ꓚ ꓞꓲ ꓐꓯ ꓟꓴ ꓗꓷ ꓩꓴ ꓡ ꓥꓳ꓿ ꓐꓵ-ꓔꓲ-ꓫꓵ ꓪ ꓔꓲ ꓟ ꓪ ꓔꓲ ꓣꓱꓽˍ ꓟ 46 ꓘꓳꓼ ꓐꓲˍ ꓟ ꓝꓲ ꓟꓶ ꓓꓴ ꓑꓮꓲ ꓔꓯ ꓐꓵ-ꓔꓲ-ꓫꓵ ꓗꓴꓷꓼ ꓐꓰ ꓧꓶꓸ ꓕꓯ ꓐꓵ-ꓔꓲ-ꓫꓵ ꓡꓯꓼ ꓒꓯꓹ ꓗꓪ ꓔꓬ ꓠꓬꓲ ꓢꓴ ꓗꓴꓷꓼ ꓐꓰ ꓗꓳ-ꓟꓳ-ꓪꓴ ꓗꓴꓷꓼ ꓒꓴ ꓗꓪ ꓑꓮꓲ ꓬꓰ ꓔꓬ ꓡꓳ꓿ ꓐꓵ-ꓔꓲ-ꓫꓵ ꓗꓴꓷꓼ ꓗꓪ ꓞꓳ ꓦ ꓠꓬꓲ ꓠꓬꓲ ꓠꓽ ꓡꓲ ꓠꓬꓲ ꓗꓪ ꓐꓰ ꓪꓴꓸ ꓔꓴ ꓢꓲ ꓑꓮꓲ ꓔꓯ ꓡꓲ ꓠꓬꓲ ꓞꓲ ꓬꓰ ꓓꓴ ꓥꓳ꓿ ꓐꓵ-ꓔꓲ-ꓫꓵ ꓚ ꓟꓲꓽ ꓕꓲ ꓟ ꓡꓱꓸ ꓪ ꓔꓲ ꓣꓱꓽˍ ꓟ ꓗꓪ ꓬꓲ ꓞꓲꓼ ꓟꓽ ꓓ ꓪꓴꓽˍ ꓟ 194 ꓘꓳꓼ ꓙꓳ ꓡꓰ ꓟ ꓠꓬꓲ ꓣꓳ ꓕꓲ ꓣꓳ ꓟ ꓯ-ꓡꓲ-ꓢ-ꓐꓯ ꓪ ꓔꓲ ꓟ ꓬꓲ ꓦꓵꓻ ꓦꓬꓼ ꓠꓬꓲ ꓔꓯ ꓟꓬꓱ ꓓꓳꓽ ꓗꓷ ꓑꓮꓲ ꓔꓯ ꓮꓽ ꓟꓲ ꓕꓯ ꓡꓰ ꓬꓲ ꓪꓴꓸ ꓔꓴ ꓗꓷ ꓟ ꓥ ꓡꓳ꓿ ꓡꓯꓽ-ꓓꓯ ꓗꓪ ꓬꓰˍ ꓟ ꓪ ꓔꓲ ꓟ ꓪ ꓔꓲ ꓣꓱꓽ ꓞꓲꓼ 70 ꓘꓳꓼ ꓐꓲˍ ꓟ ꓙꓴ-ꓐꓲ-ꓡꓲ ꓑꓮꓲ ꓐꓱ ꓶ ꓡꓯꓽ-ꓓꓯ ꓡꓳ ꓒꓱ ꓗꓪ ꓞꓳ ꓤ ꓬꓲ ꓔꓴ ꓣꓳ ꓟꓽ ꓞꓲ ꓡ ꓗꓷ ꓟ ꓥ ꓡꓳ꓿ ꓡꓲ ꓠꓬꓲ ꓑꓮꓲ ꓬꓰˍ ꓟ ꓝꓲꓸ ꓟꓶ ꓓꓴ ꓑꓮꓲ ꓘꓴꓽ ꓗꓪ ꓐꓯ-ꓗꓲ-ꓦꓯ ꓪ ꓔꓲ ꓦꓲ ꓟꓲ ꓚ ꓗꓪ ꓜꓲꓼ ꓡꓳꓽ ꓢꓲ ꓑꓮꓲ ꓬꓰ ꓓꓴ ꓥ ꓡꓳ ꓐꓰ VOA ꓓꓳ ꓗꓪ ꓐꓯ ꓔ ꓡꓳ꓿ ꓠꓽ ꓠꓹ ꓢꓰꓽ ꓗꓷ ꓔꓬ ꓟ ꓬꓲꓼ ꓤ ꓠꓬꓲ ꓤ ꓒꓴ ꓮꓽ ꓙꓵ ꓔꓯ ꓮꓽ ꓘꓶꓸ ꓫꓸ ꓟꓳ ꓪ꓿ ꓥꓪ ꓠꓬ ꓢꓲ-ꓢꓲ-ꓡꓲ-ꓬ ꓗꓴ ꓢꓲ ꓟꓲ ꓥ ꓡꓳ꓿